ꓧꓪ ꓧꓪ ꓕꓱ ꓕꓲ ꓙꓵꓹ Dialogue with the Poor ꓫꓸ ꓢꓴ ꓟꓶꓽ ꓢꓴˍ ꓐꓰ ꓫꓸ ꓕꓱ ꓟ ꓙꓲꓽ ꓗꓪ ꓠꓬ ꓣꓳ ꓟꓲ ꓠꓯ ꓗꓪ ꓪꓴꓽ ꓡ ꓟꓴ ꓡ ꓠꓹ ꓟ ꓔꓶ ꓐꓬꓱꓽ ꓔꓶ ꓢꓲ ꓠꓲ ꓣꓳ ꓒꓬꓱꓼ ꓠꓲꓹ ꓫꓵˍ ꓟ ꓔꓯ ꓛꓽ ꓔ ꓕꓯ ꓙꓽ ꓟꓶ ꓠꓬꓲ ꓔ ꓟ ꓥꓪꓽ ꓟ ꓔꓯ ꓟꓸ ꓖꓶ ꓠꓲꓹ ꓫꓵˍ ꓥ꓿ ꓖꓳ ꓟ ꓥꓪꓽ ꓫꓵꓽ ꓔꓯ ꓢꓲ-ꓟꓸ ꓐꓯˍ ꓟ ꓥ ꓡꓳ꓿ SMART ꓕꓲ ꓫꓵꓽ ꓠꓬ ꓢꓲ-ꓑꓲ-ꓢꓲ-ꓩꓲ ꓐꓯˍ ꓟ ꓚꓵ ꓚꓵ ꓒꓬꓱꓼ ꓠꓲꓹ ꓫꓵˍ ꓟ ꓔꓯ ꓡꓯꓽ ꓡꓯꓹ ꓟꓳꓻ ꓪ ꓡꓰ ꓓꓵꓽ ꓙꓽ ꓞꓰꓽ ꓔ ꓟ ꓔꓯ ꓐꓯ ꓠꓲꓹ ꓫꓵˍ ꓟ ꓥ ꓡꓳ꓿ ꓖꓳ ꓫꓵꓽ ꓢꓷꓸ ꓬꓰ ꓓꓴ ꓥ ꓢꓷ꓾ ꓔꓲ ꓫꓵꓽ ꓢꓷꓸ ꓬꓰ ꓓꓴ ꓥ ꓢꓷ꓾ ꓦ ꓟꓲ ꓢꓷꓸ ꓬꓰ ꓤ ꓓꓴ ꓥ ꓢꓷ꓾ ꓫꓵꓻ ꓢꓷꓸ ꓚꓳꓸ ꓓꓴ ꓥ ꓢꓷ꓾ ꓡꓳ ꓑ ꓦꓬꓻ ꓢꓷꓸ ꓟꓲꓽ ꓬꓰ ꓓꓴ ꓥ ꓢꓷ꓾ ꓧꓶꓽ ꓟꓵˍ ꓢꓲ ꓠꓲ ꓟꓬꓱꓽ ꓬꓰ ꓠꓹ ꓟ ꓙꓰ ꓓꓴ ꓥ ꓢꓷ꓾ ꓕꓱ ꓡꓰ ꓒꓬꓱꓼ ꓠꓲꓹ ꓫꓵˍ ꓟ ꓟꓬꓽ ꓔꓬ ꓟ ꓔꓯ ꓐꓯ ꓠꓲꓹ ꓫꓵˍ ꓟ ꓟꓽ ꓥ꓿ ꓕꓲ ꓟ ꓔꓯ ꓓꓰꓽ ꓗ ꓕꓱ ꓡꓱ ꓒꓬꓱꓼ ꓠꓲꓹ ꓫꓵˍ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ 50 40 ꓘꓳꓼ ꓛꓲ ꓡ ꓕꓯ ꓥꓪ ꓠꓬ ꓪꓰꓸ ꓡꓳ ꓑ ꓛꓱꓼ ꓠꓬꓲ ꓔ ꓥ꓾ ꓟꓽ ꓛꓱꓼ ꓟꓽ ꓓ ꓕꓱ ꓡꓱ ꓓꓵꓽ ꓙˍ ꓟ ꓔꓯ ꓐꓯ ꓠꓲꓹ ꓫꓵˍ ꓟ ꓥ ꓡꓳ꓿ ꓖꓳ ꓡꓱ ꓣꓳ ꓛꓱꓼ ꓠꓲꓹ ꓫꓵˍ ꓟ ꓔꓯ ꓢꓲ ꓕꓯ ꓬꓲ ꓪꓴꓸ ꓣꓳ ꓓꓵꓽ ꓙ ꓠꓬꓲ ꓔ ꓟ ꓠꓬ ꓕꓱ ꓟ ꓠꓬ ꓥꓪ ꓚꓵ ꓚꓵ ꓠꓲꓹ ꓟ ꓐꓽ ꓟ ꓥ꓾ ꓒꓬꓱꓼ ꓐ ꓡ ꓠꓬꓲ ꓔ ꓟ ꓥ꓾ ꓕꓱ ꓟ ꓠꓬ ꓚꓵ ꓚꓵ ꓥꓪ ꓐꓲ ꓶ ꓣꓳ ꓠꓬꓲ ꓚꓬ꓾ ꓕꓱ ꓟ ꓠꓬ ꓥꓪ ꓬꓰ ꓐ ꓡ ꓟ ꓬꓲ ꓔꓶ ꓥ꓾ ꓚꓵ ꓚꓵ ꓥꓪ ꓬꓰ ꓠꓲꓹ ꓫꓵˍ ꓟ ꓠꓬ ꓙꓳ ꓫꓵꓽ ꓥ꓾ ꓒꓬꓱꓼ ꓐ ꓡꓳ ꓫꓵꓽ ꓥ ꓐꓰ ꓕꓱ ꓡꓱ ꓓꓵꓽ ꓙ ꓟ ꓔꓯ ꓐꓯ ꓠꓲꓹ ꓫꓵˍ ꓟ ꓥ ꓡꓳ꓿ ꓖꓳ ꓕꓯ ꓪꓰꓸ ꓡꓳ ꓑ ꓒꓬꓱꓼ ꓟꓵ ꓢꓷꓸˍ ꓠꓬ ꓠꓴ ꓠꓬ ꓪꓰꓸ ꓔꓲ ꓢꓲ ꓓꓻ ꓒ ꓢꓶꓸ ꓒ ꓮꓽ ꓘꓶꓸ ꓖꓬ ꓟ ꓮꓽ ꓘꓶꓸ ꓓꓻ ꓒ ꓕꓱ ꓡꓱ ꓒꓬꓱꓼ ꓠꓬꓲ ꓔ ꓥ꓿ ꓖꓳ ꓟ ꓡꓰ ꓟꓽ ꓞꓲ ꓠꓴ ꓠꓬ ꓪꓰꓸ ꓚꓴꓸ ꓠꓬꓲ ꓫꓵꓽ꓾ ꓪꓰꓸ ꓔꓯ ꓪꓴꓻ ꓠꓬꓲ ꓪꓴꓽ ꓠꓬꓲ ꓫꓵꓽ꓾ ꓕꓱ ꓡꓱ ꓫꓵꓽ ꓬꓰ ꓠꓬꓲ ꓢꓲ ꓠꓲ ꓞꓳ ꓥ ꓟꓲ ꓞꓳ ꓠꓬꓲ꓾ ꓪ ꓥ ꓟꓲ ꓪ ꓠꓬꓲ꓾ ꓕꓱ ꓡꓱ ꓫꓵꓽ ꓚꓵ ꓚꓵ ꓬꓰ ꓠꓬꓲ ꓔꓳꓹ ꓜꓳꓽ ꓠꓬꓲ ꓟ ꓕꓱ ꓡꓱ ꓫꓵꓽ ꓗꓷ ꓡꓰ ꓕꓯ ꓢꓲ ꓠꓲ ꓬꓲ ꓟꓶꓽ ꓗꓪ ꓠꓴ ꓠꓬ ꓚꓵ ꓚꓵ ꓠꓴ ꓙꓽ ꓟꓶˍ ꓟ ꓡꓰ ꓐꓰ ꓪꓰꓸ ꓡꓳ ꓑ ꓚꓵ ꓚꓵ ꓛꓱꓼ ꓡ ꓓꓴ ꓥꓳ꓿ ꓣꓳ ꓚꓵ ꓚꓵ ꓕꓲ ꓟ ꓔꓯ ꓓꓰꓽ ꓢꓲ ꓔ ꓥ꓿ ꓠꓲꓹ ꓟ ꓟꓬꓽ ꓟꓽ ꓓ꓿ ꓠꓬꓲ ꓫꓵꓽ ꓕꓲ ꓫꓵꓽ ꓠꓬ ꓟꓯ-ꓫꓬ-ꓣꓴ-ꓐꓴ ꓕꓱ ꓟ ꓠꓬ ꓠꓴ ꓬꓰˍ ꓟ ꓠꓬ ꓮ ꓟꓬ ꓪ ꓟꓴ ꓢꓯꓸ ꓐꓯˍ ꓟ ꓚꓵ ꓚꓵ ꓵ ꓐ ꓡ ꓟ ꓢꓳꓼ ꓐ ꓡ ꓟ ꓒꓬꓱꓼ ꓓ ꓥ꓿ ꓥꓪ ꓠꓬ ꓥꓪ ꓟꓶ ꓢꓯꓹ ꓪ ꓠ ꓢꓯꓼ ꓕꓵꓼ ꓓꓴ ꓥꓳ ꓐꓰ ꓕꓱ ꓡꓰ ꓗꓸ ꓔꓯ ꓵ ꓐ ꓡ ꓟ ꓗꓷ ꓓ ꓥ꓿ ꓡꓳ ꓑ ꓛꓱꓼ ꓟꓵ ꓢꓯꓸ ꓥ ꓓꓰꓽ ꓐꓯ ꓢꓲ ꓠꓬ ꓮ ꓟꓬ ꓪ ꓟꓵ ꓢꓯꓸ ꓟ ꓡꓰ ꓟꓽ ꓙꓳ ꓕꓯ ꓠꓽ ꓠꓲ ꓛꓱꓼ ꓟꓽ ꓐ ꓡ꓿ ꓕꓱ ꓡꓰ ꓥꓪ ꓟꓶ ꓢꓯꓹ ꓪ ꓠꓲꓹ ꓫꓵˍ ꓥ ꓐꓰ ꓢꓳꓼ ꓦ ꓕꓯ ꓢꓲ ꓠꓲ ꓠꓴ ꓢꓯꓼ ꓕꓵꓼˍ ꓟ ꓠꓯꓸꓼ ꓗꓪ ꓚꓵ ꓚꓵ ꓛꓱꓼ ꓡ ꓓꓴ ꓥꓳ꓿ ꓠꓻ ꓐꓽ ꓢ ꓗꓪ ꓠꓬ achievable ꓠꓴ ꓬꓲ ꓠꓲꓹ ꓫꓵˍ ꓟ ꓟꓬꓱꓽ ꓠꓬ ꓚꓵ ꓚꓵ ꓧꓪꓸ ꓐ ꓡ ꓟ ꓒꓬꓱꓼ ꓓ ꓥ꓿ ꓠꓴ ꓛꓱꓼ ꓠꓲꓹ ꓫꓵˍ ꓟ ꓠꓬ ꓚꓵ ꓚꓵ ꓒꓬꓱꓼ ꓐ ꓡ ꓟ ꓗꓷ ꓓ ꓥ꓿ ꓔꓯ ꓥꓳꓽ ꓐꓯ ꓠꓬ ꓠꓴ ꓠꓬ 40 ꓘꓳꓼ ꓡꓳꓼ ꓡ ꓡꓰ ꓠꓲ ꓢꓲ ꓠꓲꓹ ꓟꓽ ꓢꓳ ꓠꓬꓲ ꓥ ꓟꓲ ꓥꓪ ꓠꓬ ꓟꓲ ꓠꓯ ꓗꓪ ꓟꓽ ꓓ ꓢꓷꓸ ꓖꓴ ꓡꓰ ꓢꓷ ꓢꓷꓸ ꓠꓲꓹ ꓙꓳ ꓒ ꓒꓬꓱꓼ ꓡ ꓠ ꓬꓰ ꓓꓴ ꓥꓳ ꓐꓯ ꓠꓬ ꓛꓱꓼ ꓟꓽ ꓐ ꓡ꓿ ꓒꓬꓱꓼ ꓡ ꓠꓹ ꓟ ꓮꓽ ꓘꓶꓸ ꓫꓸ ꓥ꓿ ꓖꓳ ꓡꓱ ꓒꓬꓱꓼ ꓡ ꓟꓽ ꓓ ꓟ ꓔꓯ ꓣꓳꓽ ꓬꓰ ꓟꓽ ꓓ꓾ ꓧꓪꓸ ꓡꓰ ꓟꓽ ꓓ ꓟ ꓔꓯ ꓣꓳꓽ ꓬꓰ ꓟꓽ ꓓ꓿ ꓠꓻ ꓐꓽ ꓡꓲ ꓠꓽ ꓠꓲ relevant ꓟꓽ ꓥ ꓠꓬ realistic ꓐꓯˍ ꓟ ꓥ ꓡꓳ꓿ ꓕꓱ ꓟ ꓠꓴ ꓛꓱꓼ ꓠꓲꓹ ꓫꓵˍ ꓟ ꓕꓱ ꓟ ꓠꓬ ꓚꓵ ꓚꓵ ꓠꓴ ꓢꓷꓸ ꓔ ꓟ ꓡꓰ ꓒꓬꓱꓼ ꓐ ꓡ ꓟ ꓗꓷ ꓓ ꓥ꓿ ꓖꓳ ꓟ ꓡꓰ ꓟꓽ ꓞꓲ ꓚꓵ ꓚꓵ ꓒꓬꓱꓼ ꓐ ꓡ ꓟ ꓕꓲ ꓫꓵꓽ ꓗꓷ ꓓ ꓥ꓿ ꓔꓯ ꓥꓳꓽ ꓕꓲ ꓟ ꓐꓯ ꓠꓬ ꓦ ꓟꓲ ꓑꓳꓸ ꓫꓴꓸ ꓟꓲ ꓬꓰ ꓢꓲ ꓠꓲ ꓥꓪ ꓠꓬ ꓟꓲ ꓠꓯ ꓗꓪ ꓟꓽ ꓓ ꓢꓲꓽ ꓕꓯ ꓖꓴ ꓡꓰ ꓟ ꓕꓲ ꓣꓳ ꓒꓬꓱꓼ ꓡ ꓠ ꓢꓯꓼ ꓕꓵꓼ ꓓꓴ ꓥꓳ ꓐꓯ ꓠꓬ ꓦ ꓟꓲ ꓬꓰ ꓤ ꓢꓷꓸˍ ꓓꓰꓽ ꓠꓽ ꓠꓲ ꓒꓬꓱꓼ ꓡ ꓟꓽ ꓓ꓿ ꓟꓲ ꓠꓯ ꓗꓪ ꓟꓽ ꓓ ꓢꓲꓽ ꓕꓯ ꓖꓴ ꓡꓰ ꓟ ꓒꓬꓱꓼ ꓡ ꓠꓹ ꓟ ꓐꓲ ꓶ ꓠꓬ ꓢꓲꓽ ꓕꓯ ꓖꓴ ꓡꓰ ꓢꓴ ꓬꓲˍ ꓟ ꓡꓰ ꓐꓰ ꓕꓲ ꓡꓰ ꓬꓲˍ ꓟ ꓪ ꓢ ꓟ ꓟꓬꓱꓽ ꓬꓰ ꓕꓯ ꓢꓲ ꓠꓲ ꓠꓴ ꓠꓬ ꓒꓬꓱꓼ ꓡ ꓓꓴ ꓥꓳ꓿ ꓠꓻ ꓐꓽ ꓥꓪꓽ ꓠꓽ ꓠꓲ ꓮꓸ ꓫꓵ ꓥ ꓒꓯꓹ ꓠꓬ time bound ꓐꓯˍ ꓟ ꓬꓲ ꓙꓲꓹ ꓥ ꓡꓳ꓿ ꓔꓶ ꓔ ꓟ ꓬꓲ ꓙꓲꓹ ꓙꓳ ꓠꓬ ꓥ꓿ ꓔꓯ ꓥꓳꓽ ꓐꓯ ꓠꓬ ꓥꓪ ꓒꓬꓱꓼ ꓠꓲꓹ ꓫꓵˍ ꓟ ꓠꓬ ꓦ ꓐ ꓛꓳꓼ ꓦ ꓡꓳꓼ ꓡꓰ ꓕꓯ ꓕꓱ ꓟ ꓒꓬꓱꓼ ꓡꓰ ꓝꓲ ꓓꓴ ꓥꓳ꓿ ꓟꓽ ꓥ ꓠꓬ ꓕꓲ ꓘꓳꓼ ꓡꓳꓼ ꓡꓰ ꓕꓯ ꓕꓱ ꓟ ꓔꓯ ꓒꓬꓱꓼ ꓡꓰ ꓝꓲ ꓓꓴ ꓥꓳ꓿ ꓢ ꓘꓳꓼ ꓡꓳꓼ ꓡ ꓕꓯ ꓠꓬ ꓥꓪ ꓠꓬ ꓕꓱ ꓟꓬ ꓗꓪ ꓛꓲ ꓙꓳˍ ꓠꓬ ꓥ꓿ ꓔꓯ ꓥꓳꓽ ꓐꓯ ꓠꓬ ꓥꓪ ꓞꓲꓼ 45 ꓘꓳꓼ ꓡꓳꓼ ꓡ ꓕꓯ ꓥꓪ ꓠꓬ ꓥꓪ ꓟꓶꓽ ꓢꓯꓹ ꓙꓳ ꓠ ꓡꓳꓼ ꓥ ꓐꓰ ꓕꓱ ꓡꓰ ꓬꓲ ꓙꓲꓹ ꓔꓶ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓖꓳ ꓡꓱ ꓬꓲ ꓙꓲꓹ ꓔꓶ ꓔ ꓟ ꓙꓳ ꓕꓯ ꓢꓲ ꓠꓲ ꓚꓵ ꓚꓵ ꓠꓴ ꓒꓬꓱꓼ ꓠꓲꓹ ꓫꓵˍ ꓟ ꓔꓯ ꓒꓬꓱꓼ ꓪ ꓓ ꓥ꓿ ꓠꓴ ꓬꓲ ꓙꓲꓹ ꓟꓽ ꓔꓶ ꓦ ꓕꓯ ꓠꓽ ꓬꓲ ꓙꓲꓹ ꓙꓳˍ ꓢꓲꓽ ꓥ ꓓꓵꓽ ꓙꓽ ꓢꓷꓸ ꓮ ꓕꓯ ꓥ ꓟꓲ ꓟꓽ ꓒꓬꓱꓼ ꓡ꓿ ꓖꓳ ꓟ ꓪꓴꓸ ꓠꓬꓲ ꓠꓲ ꓬꓲ ꓙꓲꓹ ꓕꓲ ꓟ ꓔꓶ ꓦ ꓠꓴ ꓔ ꓥ꓿ ꓖꓳ ꓡꓱ ꓬꓲ ꓙꓲꓹ ꓔꓶ ꓢꓴ ꓮꓽ ꓓꓲꓽ ꓢꓲ ꓠꓲ ꓧꓪꓸ ꓡꓰˍ ꓟ ꓚꓲ ꓚꓲ ꓒꓬꓱꓼ ꓡ ꓟ ꓔꓯ ꓑꓯꓹ ꓟꓶˍ ꓡꓳ꓿ ꓖꓳ ꓡꓱ ꓠꓬꓲ ꓠꓬꓲꓸ ꓠꓬꓲ ꓪꓴꓽ ꓡ ꓟꓴ ꓡ ꓠꓹ ꓟ ꓣꓳꓽ ꓒꓬꓱꓼ ꓠꓲꓹ ꓫꓵˍ ꓟ ꓔꓯ ꓢꓳꓺˍ ꓕꓯ ꓕꓱ ꓟ ꓥꓪꓽ ꓫꓵꓽ ꓔꓯ ꓓꓵꓽ ꓙꓽ ꓢꓷꓸ ꓢꓯꓼ ꓕꓵꓼ ꓓꓴ ꓬꓰ ꓡꓯ꓿ ꓖꓳ ꓡꓱ ꓬꓰˍ ꓠꓬ ꓠꓴ ꓞꓲꓼ ꓠꓯꓸꓼ ꓗꓪ ꓧꓪꓸ ꓡꓰˍ ꓟ ꓔꓯ ꓑꓯꓹ ꓟꓶ ꓡ ꓓꓴ ꓥꓳ꓿